ꓮꓽ ꓙꓵ ꓢꓴ ꓧꓪ ꓧꓪ ꓕꓱ ꓕꓲ ꓫꓵꓽ ꓠꓽ Dialogue Other Religions ꓐꓯ ꓟ ꓠꓱꓸ ꓐꓯꓼ ꓙꓲ ꓠꓲꓹ ꓐꓰ ꓫꓸ ꓕꓱ ꓟ ꓙꓲꓽ ꓗꓪ ꓣꓳ ꓮ ꓡꓲꓳ ꓫꓵꓽ ꓠꓲꓹ ꓟ ꓙꓳ ꓠꓬꓲ ꓔ ꓟ ꓚꓱꓹ ꓔꓯ ꓟꓳꓸ ꓡꓳꓹ ꓟ ꓕꓲ ꓫꓵꓽ ꓠꓽ ꓗꓪ ꓐꓯ ꓟꓸ ꓖꓶ ꓟ ꓔꓯ ꓝꓸ ꓢꓷꓸ ꓐꓯ ꓟꓸ ꓖꓶ ꓓꓴ ꓥꓳ꓿ ꓡꓲ ꓫꓵꓽ ꓕꓲ ꓫꓵꓽ ꓚꓲꓸ ꓛꓬ ꓢꓷꓸ ꓙ ꓟꓳ ꓙ ꓠꓲꓹ ꓫꓵˍ ꓟ ꓔꓯ ꓕꓲ ꓠꓬꓲ ꓡꓰ ꓕꓲ ꓠꓬꓲ ꓫꓷꓹ ꓡꓰ ꓢꓷꓸ ꓙ ꓟꓳ ꓙˍ ꓟ꓿ ꓢꓷꓸ ꓙ ꓟꓳ ꓙˍ ꓟ ꓐꓯˍ ꓟ ꓠꓬ ꓫꓸ ꓪ ꓡꓰ ꓐꓰ ꓢꓷꓸ ꓙ ꓟꓳ ꓙˍ ꓟ ꓓꓰꓽ ꓟꓽ ꓞꓲ꓿ ꓚꓵ ꓚꓵ ꓕꓲ ꓠꓬꓲ ꓡꓰ ꓕꓲ ꓠꓬꓲ ꓣꓳꓽ ꓬꓲˍ ꓟ ꓫꓷꓹ ꓗꓪ ꓐꓰ ꓢꓳ ꓔꓯ ꓟꓸ ꓖꓶ ꓐ ꓡ ꓠꓬꓲ ꓔ ꓥ꓿ ꓚꓲꓸ ꓛꓬ ꓙꓲ ꓔꓬ ꓟ ꓙꓲ ꓠꓲꓹ ꓡꓰ ꓟꓸ ꓖꓶ ꓡ ꓟ ꓡꓰ ꓐꓰ ꓕꓲ ꓡꓰ ꓔꓬ ꓟ ꓠꓬ ꓫꓷꓹ ꓗꓪ ꓐꓰ ꓢꓷꓸ ꓙ ꓟꓳ ꓙˍ ꓟ ꓥ ꓡꓳ꓿ ꓖꓳ ꓟ ꓠꓬ ꓚꓲꓸ ꓛꓬ ꓙꓲ ꓠꓲꓹ ꓠꓬ ꓮꓽ ꓘꓶꓸ ꓙꓲˍ ꓥ ꓐꓯˍ ꓟ ꓟꓸ ꓖꓶˍ ꓟ ꓥ ꓟꓲ ꓥ ꓡꓳ꓿ ꓚꓲꓸ ꓛꓬ ꓕꓲ ꓞꓲꓼ ꓡꓱꓸꓼ ꓗꓪ ꓫꓷꓹ ꓮꓽ ꓘꓶꓸ ꓙꓲ ꓠ ꓔꓬ ꓟꓸ ꓔ ꓟ ꓓꓰꓽ ꓢꓲ ꓠꓲ ꓚꓲꓸ ꓛꓬ ꓙꓲ ꓠꓲꓹ ꓠꓬ ꓮ ꓟꓬ ꓗꓪ ꓛꓲ ꓒꓵꓽˍ ꓟ ꓮ ꓟꓬ ꓗꓪ ꓛꓲ ꓪꓽ ꓠꓬꓲˍ ꓟ ꓔꓯ ꓢꓷꓸ ꓙ ꓟꓳ ꓙˍ ꓟ ꓥ ꓪ꓿ ꓖꓳ ꓡꓱ ꓢꓷꓸ ꓙ ꓟꓳ ꓙˍ ꓐꓯˍ ꓕꓯ ꓔꓱꓹˍ ꓟ ꓠꓲꓹ ꓟ ꓙꓳ ꓠꓬꓲ ꓔ ꓠꓵ ꓠꓲꓹ ꓙꓳ ꓠꓬꓲ ꓔ ꓢꓳ ꓔꓯ ꓬꓲꓻ ꓙ ꓔ ꓙ ꓠꓬꓲ ꓔ ꓥ꓿ ꓕꓱ ꓡꓱ ꓫꓵꓽ ꓙꓲˍ ꓟ ꓟꓬꓱꓽ ꓬꓰ ꓕꓯꓽ ꓢꓲ ꓕꓱ ꓟ ꓥꓪ ꓠꓴꓽ ꓙꓲ ꓔꓬ ꓟ ꓙꓲ ꓠꓲꓹ ꓠꓬ ꓮꓽ ꓘꓶꓸ ꓙꓲˍ ꓟ ꓥ ꓡꓳ ꓐꓰ ꓢꓷꓸ ꓙ ꓟꓳ ꓙˍ ꓟ ꓒꓬꓱꓼ ꓡ ꓓꓴ ꓥꓳ꓿ ꓕꓱ ꓟ ꓪꓴꓸ ꓠꓬꓲ ꓠꓲ ꓠꓱꓸ ꓐꓯꓼ ꓙꓲ ꓠꓲꓹ ꓐꓰ ꓫꓸ ꓕꓱ ꓡꓱ ꓧꓳ꓾ ꓠꓱꓸ ꓐꓯꓼ ꓙꓲ ꓠꓲꓹ ꓐꓰ ꓕꓲ ꓪꓺꓼ ꓢꓯꓸ ꓔꓬ ꓕꓯ ꓙꓲˍ ꓟ ꓫꓷꓹ ꓗꓪ ꓐꓰ ꓢꓷꓸ ꓙ ꓟꓳ ꓙˍ ꓟ ꓠꓬ ꓟꓽ ꓐ ꓟꓽ ꓓ ꓟ ꓕꓲ ꓟ ꓥ ꓡꓳ꓿ ꓥꓪꓽ ꓟ ꓕꓲ ꓟ ꓚꓲꓸ ꓛꓬ ꓔꓯ ꓢꓳ ꓘꓳ ꓣꓴ ꓐ ꓡ ꓟ ꓡꓰ ꓐꓰ ꓣꓳ ꓥ ꓟꓲ ꓢꓳ ꓔꓯ ꓘꓳ ꓣꓴˍ ꓟ ꓞꓳ ꓤ ꓕꓲ ꓐꓱ ꓠꓬ ꓚꓲꓸ ꓛꓬ ꓙꓲ ꓠꓲꓹ ꓔꓯ ꓓꓰꓽ ꓢꓲ ꓠꓲ ꓙꓲˍ ꓥ ꓐꓯ ꓢꓲ ꓠꓲ ꓢꓳ ꓙꓲ ꓠꓲꓹ ꓔꓯ ꓠꓽ ꓠꓲ ꓐꓯ ꓠꓬꓲꓸ ꓔ ꓟ ꓕꓱ ꓡꓰ ꓙꓳˍ ꓡꓳ꓿ ꓖꓳ ꓟ ꓠꓬ ꓟꓽ ꓜꓳꓽˍ ꓟ ꓥ ꓪ꓿ ꓕꓱ ꓡꓰ ꓬꓰˍ ꓠꓬ ꓢꓳ ꓙꓲ ꓠꓲꓹ ꓐꓰ ꓕꓲ ꓪꓺꓼ ꓫꓸ ꓕꓱ ꓡꓱ ꓧꓳ ꓠꓹ ꓟ ꓔꓬ ꓪ ꓠꓹ ꓟ ꓠꓬ ꓟꓽ ꓒꓬꓱꓼ ꓡ꓿ ꓖꓳ ꓟ ꓪꓴꓸ ꓠꓬꓲ ꓠꓲ ꓙꓲ ꓠꓲꓹ ꓕꓲ ꓟ ꓡꓰ ꓕꓲ ꓟ ꓠꓯꓸꓼ ꓗꓪ ꓕꓲ ꓣꓳ ꓛꓳꓽ ꓕꓲ ꓣꓳ ꓘꓳ ꓣꓴ ꓐ ꓡ ꓠ ꓕꓲ ꓣꓳ ꓛꓳꓽ ꓕꓲ ꓣꓳ ꓒꓵꓽ ꓗꓹ ꓬꓰ ꓐ ꓡ ꓠ ꓕꓱ ꓟ ꓠꓬ ꓟꓽ ꓓ ꓬꓴꓻ ꓙꓬ ꓐꓷ꓿ ꓙꓲ ꓠꓲꓹ ꓐꓯˍ ꓟ ꓫꓸ ꓪ ꓘꓶꓽ ꓠꓬ ꓪꓽ ꓡꓯꓽ ꓘꓳ ꓫꓱꓹ ꓡꓯꓽ ꓘꓳˍ ꓥ ꓟꓲ ꓙꓲ ꓠꓲꓹ ꓠꓯꓸꓼ ꓗꓪ ꓪꓽ ꓡꓯꓽ ꓘꓳ ꓫꓱꓹ ꓡꓯꓽ ꓘꓳˍ ꓟ ꓛꓳ ꓔ ꓟ ꓛꓳ ꓚꓱꓹ ꓙꓳˍ ꓪ ꓡꓰ ꓐꓰ ꓕꓲ ꓡꓰ ꓟꓽ ꓪꓽ ꓡꓯꓽ ꓘꓳ ꓟꓽ ꓫꓱꓹ ꓡꓯꓽ ꓘꓳˍ ꓟ ꓥ ꓟꓲ ꓙꓳˍ ꓡꓳ꓿ ꓖꓳ ꓟ ꓔꓯ ꓠꓴ ꓠꓬ ꓬꓲ ꓔꓯ ꓒꓵꓽ ꓗꓹ ꓬꓰ ꓠꓬꓲ ꓔ ꓥ꓿ ꓬꓲ ꓛꓳꓺˍ ꓟ ꓚꓱꓹ ꓔꓯ ꓒꓵꓽ ꓗꓹ ꓬꓰ ꓠ ꓔ ꓥ꓿ ꓬꓲ ꓔꓯ ꓘꓳꓽ ꓣꓳ ꓐ ꓡ ꓠ ꓔ ꓥ꓿ ꓛꓳꓽ ꓫꓵꓽ ꓕꓲ ꓫꓵꓽ ꓠꓬ ꓙꓲ ꓠꓲ ꓔꓯ ꓮ ꓡꓲ ꓢꓷꓸ ꓢꓳ ꓓꓴ ꓥ꓾ ꓮ ꓡꓲ ꓢꓷꓸ ꓘꓳꓽ ꓣꓳ ꓓꓴ ꓥ ꓐꓯˍ ꓟ ꓔꓯ ꓢꓷꓸ ꓠ ꓔ ꓥ꓿ ꓖꓳ ꓡꓱ ꓙꓲ ꓠꓲꓹ ꓕꓲ ꓟ ꓐꓰ ꓕꓲ ꓟ ꓫꓸ ꓕꓱ ꓡꓱꓽ ꓧꓪꓽˍ ꓟ ꓠꓬ ꓙꓲ ꓠꓲꓹ ꓕꓲ ꓟ ꓓꓰꓽ ꓢꓯꓸ ꓔꓬ ꓠꓹ ꓟ ꓐꓱ ꓶ ꓟꓽ ꓥ꓿ ꓙꓲ ꓠꓲꓹ ꓕꓲ ꓟ ꓓꓰꓽ ꓬꓲꓻ ꓠꓹ ꓟ ꓐꓱ ꓶ ꓟꓽ ꓥ꓿ ꓕꓲ ꓣꓳ ꓛꓳꓽ ꓕꓲ ꓣꓳ ꓒꓵꓽ ꓗꓹ ꓬꓰ ꓡꓯꓽ ꓘꓳ ꓘꓳꓹ ꓣꓴ ꓡꓯꓽ ꓘꓳ ꓢꓲ ꓠꓲ ꓕꓲ ꓠꓲꓹ ꓕꓲ ꓪꓺꓼ ꓔꓬ ꓠꓹ ꓟ ꓐꓱ ꓶ ꓥ ꓡꓳ꓿ ꓖꓳ ꓟ ꓪꓴꓸ ꓠꓬꓲ ꓠꓲ ꓢꓳ ꓙꓲ ꓠꓲꓹ ꓔꓯ ꓥ ꓟꓲ ꓣꓳ ꓢꓳ ꓠ ꓔ ꓥ꓿ ꓢꓳ ꓙꓲ ꓠꓲꓹ ꓙꓲˍ ꓟ ꓔꓯ ꓥ ꓟꓲ ꓣꓳ ꓒꓵꓽ ꓗꓹ ꓬꓰ ꓢꓲ ꓠꓲ ꓘꓳꓹ ꓣꓴ ꓐ ꓡ ꓠ ꓔ ꓥ꓿ ꓫꓵꓽ ꓫꓵꓽ ꓕꓲ ꓫꓵꓽ ꓠꓬ ꓞꓳ ꓤ ꓮꓽ ꓙꓵ ꓠꓬ ꓙꓲˍ ꓟ ꓠꓲꓹ ꓟ ꓗꓪ ꓐꓰ ꓟꓬꓱꓽ ꓬꓰ ꓠ ꓗꓹ ꓡꓳ꓿ ꓕꓱ ꓡꓱ ꓙꓲ ꓠꓲꓹ ꓕꓲ ꓟ ꓐꓰ ꓕꓲ ꓟ ꓫꓸ ꓕꓱ ꓡꓯꓽ ꓘꓳˍ ꓕꓯ ꓪꓽ ꓡꓯꓽ ꓘꓳ ꓫꓱꓹ ꓡꓯꓽ ꓘꓳˍ ꓕꓯ ꓙꓲ ꓠꓲꓹ ꓚꓱꓹ ꓔꓯ ꓮꓽ ꓘꓶꓸ ꓢꓷꓸ ꓔ ꓢꓴ ꓮꓽ ꓓꓲꓽ ꓢꓷ ꓕꓱ ꓡꓱ ꓪꓽ ꓡꓯꓽ ꓘꓳ ꓫꓱꓹ ꓡꓯꓽ ꓘꓳ ꓠꓸ ꓥ ꓐꓰ ꓓꓵꓽ ꓙꓽ ꓢꓴ ꓙꓳˍ ꓡꓳ꓿ ꓖꓳ ꓡꓱ ꓟꓽ ꓥ ꓐꓷ꓿ ꓙꓲ ꓠꓲꓹ ꓔꓯ ꓮꓽ ꓘꓶꓸ ꓟꓽ ꓢꓷꓸ ꓥ ꓟꓲ ꓣꓳ ꓪꓽ ꓡꓯꓽ ꓘꓳ ꓫꓱꓹ ꓡꓯꓽ ꓘꓳ ꓠꓸ ꓥ꓿ ꓙꓲˍ ꓟ ꓠꓲꓹ ꓟ ꓙꓳ ꓢꓴ ꓠꓬ ꓢꓳ ꓐꓰ ꓪꓽ ꓡꓯꓽ ꓘꓳ ꓫꓱꓹ ꓡꓯꓽ ꓘꓳ ꓟꓬꓱꓽ ꓥ ꓟꓲ ꓕꓲ ꓓꓶꓽ ꓬꓰ ꓐ ꓡ ꓡꓳ꓿ ꓙꓲ ꓠꓲꓹ ꓕꓲ ꓟ ꓡꓰ ꓕꓲ ꓟ ꓗꓪ ꓟ ꓙꓲ ꓔꓬ ꓢꓴ ꓮꓽ ꓙꓵ ꓠꓬ ꓚꓲ ꓛꓬ ꓛꓲ ꓔꓬ ꓟ ꓔꓶꓸ ꓗꓪ ꓕꓲ ꓠꓲꓹ ꓕꓲ ꓪꓺꓼ ꓪꓽ ꓡꓯꓽ ꓘꓳ ꓫꓱꓹ ꓡꓯꓽ ꓘꓳ ꓠ ꓠꓹ ꓔꓬ ꓗꓴꓸ ꓠꓹ ꓟ ꓐꓱ ꓶ ꓬꓴꓻ ꓚꓬ ꓡꓳ꓿ ꓙꓲˍ ꓟ ꓠꓲꓹ ꓟ ꓙꓳ ꓢꓴ ꓠꓬ ꓞꓳ ꓤ ꓮꓽ ꓙꓵ ꓐꓰ ꓪꓽ ꓡꓯꓽ ꓘꓳ ꓫꓱꓹ ꓡꓯꓽ ꓘꓳ ꓠꓹ ꓟ ꓥ ꓡꓳ꓿